ꓧꓪ ꓧꓪ ꓠꓬꓲꓸ ꓠꓬꓲ ꓠꓬꓲꓸ ꓓꓳꓽ ꓙꓳ ꓢꓴ ꓐꓴ ꓚꓴ ꓔꓯ ꓚ ꓟꓸ ꓖꓶˍ ꓟ ꓚꓴ ꓗꓪ ꓣꓳ-ꓪꓽ-ꓮꓯ-ꓘꓲ-ꓢꓯ ꓚꓴ ꓔꓯ ꓠ ꓠꓹ ꓓꓴ ꓬꓲꓼ ꓡꓯ꓿ ꓣꓳ-ꓪꓽ-ꓮꓯ-ꓘꓲ-ꓢꓯ ꓔꓯ ꓠꓬ ꓟꓲ-ꓢꓲ-ꓔꓷ ꓐꓲ ꓐꓯ ꓢꓲ ꓢꓶꓸ ꓔ ꓟ ꓥ ꓡꓳ꓿ ꓬꓲ ꓠꓬ ꓟꓬꓱꓸ ꓓꓳꓽ ꓪ ꓟ ꓢꓯꓸ ꓐꓬꓱꓽ ꓐ ꓢꓴ ꓐꓰ ꓕꓳ ꓶ ꓐꓳ ꓒ ꓕꓲ ꓣꓳ ꓝꓮꓲ ꓠꓬ ꓫꓸ ꓕꓱ ꓘꓶꓽ ꓕꓲ ꓘꓶꓽˍ ꓟꓲ ꓟꓽ ꓕꓴ ꓕꓴ ꓐꓰ ꓟꓲ ꓠꓯ ꓕꓲ ꓟ ꓡꓴꓸ ꓔꓯ ꓪꓽ ꓢꓴ ꓡꓲ ꓧꓶꓽ ꓡꓲ ꓝꓲ ꓢꓴ ꓕꓲ ꓣꓳ ꓖꓳ ꓡꓱ ꓥ ꓟꓲ ꓕꓱ ꓟ ꓠꓬ 110 ꓘꓶꓽˍ ꓡꓰ ꓬꓰ ꓢꓲ ꓟꓬꓱꓽ ꓓꓳꓽ ꓙꓳ ꓢꓴ ꓒꓱꓼ ꓡ ꓟ ꓟ ꓥ꓿ ꓣꓳ-ꓪꓽ-ꓮꓯ-ꓘꓲ-ꓢꓯ ꓔꓯ ꓮꓽ ꓘꓶꓸ ꓟꓽ ꓐꓳ ꓟꓽ ꓫꓸ ꓟ ꓦꓲ ꓗꓪ ꓐꓰ ꓦꓵꓻ ꓔ ꓡꓳ꓿ ꓬꓲ ꓫꓸ ꓕꓱ ꓕꓯ ꓮꓽ ꓘꓶꓸ ꓐꓯ ꓣꓱꓽˍ ꓟ ꓪꓴꓸ ꓠꓬꓲ ꓬꓲ ꓤ ꓠꓱ ꓤ ꓤꓶꓻ ꓕꓯ ꓮꓽ ꓘꓶꓸ ꓫꓸ ꓙꓵ ꓗꓷꓳ꓿ ꓬꓲ ꓠꓬ ꓬꓲ ꓒꓬꓱꓽ ꓪꓴꓸ ꓠꓬꓲ ꓢꓷꓸ ꓠꓲꓹ ꓢꓳ ꓦꓲ ꓗꓪˍ ꓟꓲ ꓫꓸ ꓟꓳ ꓫꓸ ꓙꓬ ꓬꓰˍ ꓟ ꓟꓶ ꓗꓷꓳ꓿ ꓢꓳ ꓦꓲ ꓗꓪ ꓛꓲ ꓬꓰ ꓗꓸ ꓠꓯ ꓟꓽ ꓟꓶ ꓫꓬꓼ ꓕꓯ ꓡꓰ ꓬꓲ ꓔꓯ ꓠꓱꓸ ꓐꓯꓼ ꓤ ꓠꓱ ꓤ ꓐꓰ ꓟꓽ ꓫꓱꓸ ꓟ ꓟꓽ ꓪꓽ ꓟ ꓤ ꓠꓱ ꓤ ꓐꓯ ꓢꓲ ꓢꓲ ꓓꓽ ꓟꓴ ꓙ ꓟꓽ ꓟꓶ ꓗꓷꓳ꓿ ꓖꓳ ꓡꓱ ꓢꓲ ꓬꓲ ꓠꓬ ꓮꓽ ꓘꓶꓸ ꓫꓸ ꓔꓴ ꓗꓴˍ ꓟ ꓤ ꓠꓱ ꓤ ꓒꓱꓼ ꓡ ꓢꓲ ꓬꓲ ꓔꓯ ꓛꓳꓽ ꓒꓯꓹ ꓟꓲ ꓮꓽ ꓟꓬꓹ ꓟꓽ ꓙꓳ ꓗꓷ ꓡꓰꓳ꓿ ꓖꓳ ꓟ ꓪꓴꓸ ꓠꓬꓲ ꓬꓲ ꓠꓬ ꓢ-ꓬ-ꓢꓲ ꓚꓴ ꓔꓯ ꓟꓳꓼ ꓢꓳ ꓙꓰˍ ꓡꓳ꓿ ꓬꓲ ꓟꓸ ꓒ ꓕꓲ ꓣꓳ ꓡꓰ ꓐꓯ ꓟ ꓠꓬ ꓬꓲ ꓐꓰ ꓗꓴꓸ ꓙꓲꓽ ꓙꓳ ꓢꓲ ꓮꓸ ꓫꓵˍ ꓟꓲ ꓟꓽ ꓙꓳ꓿ ꓬꓲ ꓠꓬ ꓢ-ꓬ-ꓢꓲ ꓚꓴ ꓔꓯ ꓟꓳꓼ ꓢꓷꓸ ꓠꓲꓹ ꓙꓳ ꓢꓴ ꓕꓲ ꓣꓳ ꓒꓴ ꓡ ꓥꓳ ꓐꓰˍ ꓟꓲ ꓟꓽ ꓥꓳ ꓡꓳꓸ ꓔ ꓐꓰ ꓐꓯ ꓡꓳ꓿ ꓖꓳ ꓡꓱ ꓥ ꓟꓲ ꓬꓲ ꓠꓬ ꓬꓲ ꓔꓯ ꓞꓳ ꓤ ꓐꓴ ꓡꓳꓸ ꓟꓳˍ ꓟ ꓠꓬ ꓟꓽ ꓙꓳ ꓟ ꓔꓯ ꓟꓳꓸ ꓖꓶ ꓗꓷ ꓢꓲ ꓬꓲ ꓠꓬ ꓟꓳꓻ ꓕꓲ ꓢꓳ ꓦꓲ ꓮꓴ-ꓢꓴ-ꓩꓴ ꓬꓴ-ꓠꓲ-ꓪꓴ-ꓢꓲ-ꓔꓲ ꓗꓪ ꓓꓵꓽ ꓪ ꓡꓰꓳ꓿ ꓮꓴ-ꓢꓴ-ꓩꓴ ꓗꓪ ꓢꓳ ꓔꓬ ꓕꓯ ꓬꓲ ꓠꓬ ꓢꓯꓸ ꓐꓬꓱꓽ ꓑ ꓠꓲꓹ ꓟ ꓙꓳˍ ꓡꓳ꓿ ꓖꓳ ꓡꓱ ꓥ ꓟꓲ ꓬꓲ ꓠꓬ ꓫꓸ ꓕꓱˍ ꓟ ꓗꓪ ꓮꓽ ꓘꓶꓸ ꓐꓯ ꓣꓱꓽˍ ꓟ ꓪꓴꓸ ꓠꓬꓲ ꓢꓯꓸ ꓐꓬꓱꓽ ꓬꓰˍ ꓟ ꓗꓪ ꓬꓲ ꓦꓲ ꓟꓽ ꓐ ꓡ ꓗꓷ꓿ ꓖꓳ ꓟ ꓪꓴꓸ ꓠꓬꓲ ꓬꓲ ꓠꓬ ꓮ ꓡꓲ ꓔꓲ-ꓪꓲ ꓫꓳꓹ ꓗꓪˍ ꓟꓲ ꓟꓽ ꓓꓳ ꓡ ꓢꓰꓽ ꓕꓯ ꓬꓲ ꓠꓬ ꓮꓯ-ꓡꓲ-ꓕꓲ ꓔꓯ ꓟꓳꓼ ꓲ-ꓙꓲ-ꓠꓲ-ꓬ ꓙꓴꓽ ꓪꓴꓸ ꓞꓳ ꓟꓶ ꓗꓷꓳ꓿ ꓙꓴꓽ ꓪꓴꓸ ꓞꓳ ꓟꓶ ꓗꓷ ꓗꓸ ꓠꓯ ꓬꓲ ꓠꓬ ꓬꓲ ꓠꓲ ꓡꓶꓽ ꓙꓳˍ ꓟ ꓔꓯ ꓬꓰ ꓠꓹ ꓟ ꓓꓵꓽ ꓙꓽ ꓞꓷꓹ ꓗꓷꓳ꓿ ꓖꓳ ꓟ ꓪꓴꓸ ꓠꓬꓲ ꓬꓲ ꓠꓬ ꓢꓯꓸ ꓐꓬꓱꓽ ꓞꓳ ꓗꓪ ꓓꓵꓽ ꓗꓷꓳ꓿ ꓖꓳ ꓡꓱ ꓥ ꓟꓲ ꓝꓮꓲ ꓕꓲ ꓧꓪ ꓝꓸ ꓢꓲ ꓬꓲ ꓐꓱ ꓶ ꓫꓸ ꓓꓴ ꓓꓳ ꓡ ꓡꓳ꓿ ꓔꓲ-ꓪꓲ ꓫꓳꓹ ꓮꓽ ꓟꓬꓹ ꓠꓬ ꓬꓲ ꓔꓯ ꓟꓽ ꓘꓳ ꓣꓴ ꓟ ꓪꓴꓸ ꓠꓬꓲ ꓬꓲ ꓮꓽ ꓘꓶꓸ ꓠꓲꓹ ꓟ ꓙꓽ ꓡꓰꓳ꓿ ꓬꓲ ꓠꓬ ꓬꓲ ꓔꓯ ꓟꓽ ꓘꓳ ꓣꓴ ꓟ ꓡꓳ ꓗꓷ ꓟ ꓮꓽ ꓟꓬꓹ ꓓꓳ ꓙꓳ ꓪˍ ꓟꓲ ꓬꓲ ꓚꓲ ꓛꓬ ꓬꓲ ꓚꓵˍ ꓟ ꓟꓽ ꓠꓽ ꓗꓷ꓿ ꓬꓲ ꓠꓬ ꓞꓳ ꓤ ꓐꓴ ꓔꓯ ꓪꓽ ꓢꓴꓲ ꓡꓲ ꓓꓴ ꓧꓶꓽ ꓡꓲ ꓓꓴ ꓬꓰ ꓖꓶ ꓠꓹ ꓟ ꓮꓽ ꓘꓶꓸ ꓠꓲꓹ ꓟ ꓙꓳˍ ꓡꓳ꓿ ꓖꓳ ꓡꓱ ꓬꓰˍ ꓟ ꓗꓪ ꓬꓲ ꓮꓽ ꓘꓶꓸ ꓓꓻˍ ꓟ ꓔꓯ ꓟꓲ ꓬꓰ ꓢꓷˍ ꓡꓳ꓿ ꓖꓳ ꓟ ꓪꓴꓸ ꓠꓬꓲ ꓬꓲ ꓠꓬ ꓬꓲ ꓪꓽ ꓢꓴ ꓡꓰ ꓓꓴ ꓧꓶꓽ ꓡꓰ ꓓꓴ ꓬꓰˍ ꓟ ꓔꓯ ꓟꓳꓼ ꓬꓲ ꓙꓵꓻ ꓢꓯꓼ ꓕꓵꓼˍ ꓡꓳ꓿ ꓝꓮꓲ ꓬꓲ ꓠꓬ ꓪꓽ ꓢꓴ ꓡꓰ ꓓꓴ ꓧꓶꓽ ꓡꓰ ꓓꓴ ꓬꓰˍ ꓟ ꓕꓲ ꓖ ꓕꓲ ꓔꓳꓸ ꓗꓪ ꓫꓸ ꓕꓱ ꓡꓳꓹ ꓬꓰ ꓐ ꓡ ꓟ ꓔꓯ ꓬꓲ ꓚ ꓝꓲ ꓡ ꓡꓳ꓿ ꓟꓽ-ꓢꓲ-ꓔꓯ ꓚꓱꓹ ꓪꓴꓸ ꓞꓳ ꓟꓶ ꓠꓹ ꓟ ꓢꓯꓼ ꓕꓵꓼ ꓔꓬ ꓕꓯ ꓣꓳ-ꓪꓴ-ꓮꓲ-ꓘꓲ-ꓢꓯ ꓠꓬ Strange, Surreal and Non-Speaking Character ꓐꓯ ꓟ ꓬꓲ ꓢꓯꓼ ꓟꓽ ꓓꓳ ꓓꓳ ꓢꓯꓸ ꓐꓱ ꓬꓰˍ ꓟ ꓗꓪ ꓐꓰ ꓬꓲ ꓔꓯ ꓟꓲ-ꓢꓲ-ꓔꓯ ꓐꓲ ꓟꓬꓱꓽ ꓗꓪ ꓐꓰ ꓢꓷ ꓡ ꓟ ꓥ ꓡꓳ꓿ ꓬꓲ ꓠꓬ ꓠꓱꓸ ꓐꓯꓼ ꓫꓴꓹ ꓗꓪ ꓐꓰˍ ꓟꓲ ꓟꓬꓱ ꓓꓳꓽ ꓙꓳ ꓡ ꓥ ꓟꓲ ꓟꓲ-ꓢꓲ-ꓔꓯ ꓐꓲ ꓠꓬ ꓬꓲ ꓔꓯ ꓟꓬꓱꓽ ꓗꓳꓹ ꓓꓵ ꓓꓵ ꓗꓪ ꓟꓬꓱ ꓓꓳꓽ ꓙꓳ ꓡ ꓝꓲˍ ꓡꓳ꓿ ꓬꓲ ꓠꓬ ꓬꓲ ꓒꓬꓱꓼ ꓟꓬ ꓐꓰ ꓫꓸ ꓕꓱˍ ꓟ ꓗꓪ ꓡꓳꓹ ꓬꓰ ꓟꓽ ꓐ ꓡ ꓟ ꓪꓴꓸ ꓠꓬꓲ ꓫꓸ ꓓꓴ ꓮꓽ ꓟꓬꓹ ꓔꓳ ꓙꓳ ꓗꓷꓳ꓿ ꓝꓮꓲ ꓬꓲ ꓠꓬ ꓮꓽ ꓟ ꓟꓲ ꓗꓳꓸ ꓓꓵ ꓐꓰ ꓒꓬꓱꓼ ꓟꓽ ꓐꓬꓰˍ ꓟꓲ ꓑ ꓫꓬꓼ ꓐꓴ ꓠꓲꓹ ꓠꓵˍ ꓟ ꓪꓽ ꓢꓴ ꓡꓰ ꓓꓴ ꓧꓶꓽ ꓡꓰ ꓓꓴ ꓬꓰ ꓢꓴ ꓒꓱꓼ ꓡ ꓓꓻˍ ꓟ ꓬꓲ ꓢꓷꓸ ꓡꓰ ꓓꓴ ꓕꓲ ꓟ ꓒꓱꓼ ꓡ ꓗꓷꓳ꓿ ꓬꓲ ꓠꓬꓲ ꓟ ꓦꓬꓼ ꓠꓬꓲ ꓗꓪ ꓬꓲ ꓠꓬ ꓮ-ꓟꓷ-ꓣꓲ-ꓗꓷ ꓓꓳ-ꓡ 130 ꓟꓲ-ꓡꓲ-ꓬ ꓟꓽ ꓞꓲ ꓙꓳ ꓢꓲ ꓞꓳ ꓤ ꓮꓽ ꓟꓬꓹ ꓠꓲꓹ ꓠꓵˍ ꓟ ꓟꓶ ꓢꓴ ꓕꓲ ꓣꓳ ꓥ ꓡꓳ꓿